ꓧꓪ ꓧꓪ ꓕꓱ ꓕꓲ ꓙꓵꓹ ꓫꓸ ꓢꓴ ꓟꓶꓽ ꓢꓴˍ ꓐꓰ ꓫꓸ ꓕꓱˍ ꓟ ꓙꓵꓽ ꓗꓪ ꓠꓬ ꓘꓴ ꓜꓲ ꓞꓳ ꓡꓰ ꓟꓸ ꓖꓶ ꓡ ꓟ ꓞꓳ ꓙꓳ ꓢꓯꓸ ꓔꓬ ꓚꓱꓹ ꓠꓯꓸꓼ ꓗꓪ Preferential option for the poor ꓐꓯˍ ꓟ ꓫꓸ ꓢꓴ ꓟꓶꓽ ꓢꓴ ꓔꓯ ꓢꓲ ꓚꓲ ꓔ ꓟ ꓫꓸ ꓢꓴ ꓟꓶꓽ ꓢꓴ ꓔꓯ ꓬꓲ ꓓꓵ ꓛꓬ ꓔ ꓟ ꓚꓱꓹ ꓔꓯ ꓟꓳꓸ ꓣꓳ ꓢ ꓢꓷ ꓠ ꓠꓽ ꓓꓴ ꓬꓰ ꓡꓯ꓿ ꓡꓳꓹ ꓟ ꓕꓲ ꓫꓵꓽ ꓠꓽ ꓗꓪ ꓥ ꓟꓲ ꓣꓳ ꓐꓯ ꓟꓸ ꓖꓶ ꓡꓳꓹ ꓬꓰ ꓓꓳ ꓟ ꓥ ꓪ꓿ ꓗꓴꓷꓼ ꓙꓲꓽ ꓚꓱꓹ ꓞꓳ ꓙꓳ ꓢꓯꓸ ꓔꓬ ꓚꓱꓹ ꓶꓸ ꓡꓯꓼ ꓟꓴ ꓚꓱꓹ ꓕꓱ ꓡꓱ ꓫꓵꓽ ꓠꓯꓸꓼ ꓗꓪ ꓟꓽ ꓙꓲˍ ꓟ ꓬꓲˍ ꓟ ꓪꓴꓸ ꓠꓬꓲ ꓠꓲ ꓫꓸ ꓢꓴ ꓟꓶꓽ ꓢꓴ ꓟꓬꓽ ꓔꓬ ꓟ ꓡ-ꓔꓲ ꓮ-ꓟꓰ-ꓣꓲ-ꓗ ꓗꓪ ꓠꓬ ꓑ ꓫꓬꓼ ꓐꓴ ꓔꓯ ꓗ ꓕꓸ ꓙ ꓖꓶ ꓠꓹ ꓟ ꓡꓳꓸ ꓙ ꓑꓳꓽ ꓙ ꓔ ꓙ ꓖꓶ ꓠꓹ ꓟ ꓐꓱ ꓡ-ꓔꓲ ꓮ-ꓟꓰ-ꓣꓲ-ꓗ ꓗꓪ ꓔꓬ ꓟ ꓔꓲ ꓒ ꓓꓽ ꓐꓴˍ ꓐꓰ ꓪꓴ-ꓢ ꓟꓲꓽ ꓔꓯ ꓢꓲ ꓢꓷꓸ ꓓꓰ ꓙꓳ ꓒ ꓐꓴ ꓗꓪ ꓙꓰ ꓜꓲꓼ ꓓꓴ ꓓꓽ ꓟ ꓕꓲ ꓟ ꓬꓰ ꓗꓷꓳ꓿ ꓖꓳ ꓟ ꓔꓯ Preferential option for the poor ꓐꓰ ꓟꓬꓱ ꓖꓶ ꓔ ꓟ ꓥ ꓡꓳ꓿ ꓫꓸ ꓢꓴ ꓟꓶꓽ ꓢꓴ ꓔꓯ ꓬꓲ ꓓꓵ ꓛꓬ ꓠꓹ ꓟ ꓫꓸ ꓢꓴ ꓟꓶꓽ ꓢꓴ ꓔꓯ ꓢꓲ ꓚꓲ ꓔ ꓟ ꓐꓯˍ ꓟ ꓬꓲ ꓟꓸ ꓟꓲꓽ ꓥ ꓡꓳ꓿ ꓮ ꓡꓲꓳ ꓐꓯ ꓠꓬ ꓪꓴ-ꓢ ꓠꓬ ꓫꓸ ꓢꓴ ꓟꓶꓽ ꓢꓴ ꓔꓯ ꓢꓲ ꓚꓲ ꓔ ꓟ ꓥ ꓢꓷ ꓫꓸ ꓢꓴ ꓟꓶꓽ ꓢꓴ ꓔꓯ ꓬꓲ ꓓꓵ ꓛꓬ ꓔ ꓟ ꓥ ꓡꓳ ꓐꓰ ꓕꓱ ꓡꓰ ꓓꓵ ꓙꓽ ꓟ ꓪꓴꓸ ꓠꓬꓲ ꓠꓲ ꓕꓱ ꓡꓱ ꓬꓰˍ ꓟ ꓥ ꓪ꓿ ꓖꓳ ꓡꓱ ꓢꓲ ꓠꓬꓲ ꓫꓸ ꓢꓴ ꓟꓶꓽ ꓢꓴ ꓠꓬ ꓠꓬꓲꓸ ꓞꓹ ꓢꓴ ꓡꓯꓼ ꓒꓯꓹ ꓗꓪ ꓐꓰ ꓡꓲꓹ ꓙꓵ ꓢꓷ ꓫꓸ ꓙꓵ ꓟꓶꓽ ꓙꓵ ꓓꓴ ꓗꓪ ꓐꓰ ꓡꓲꓹ ꓙꓵ ꓠꓹ ꓟ ꓕꓱ ꓡꓱ ꓠꓬꓲꓸ ꓞꓹ ꓟ ꓗꓪ ꓐꓰ ꓗ ꓕꓸ ꓙ ꓖꓶ ꓠꓹ ꓟ ꓕꓱ ꓡꓱ ꓘꓴ ꓞꓳ ꓠꓬ ꓢꓯꓼ ꓕꓵꓼ ꓡꓳꓹ ꓣꓳ ꓫꓵꓽ ꓥ ꓐꓷ꓿ ꓮ ꓡꓲꓳ ꓐꓯ ꓠꓬ ꓘꓴ ꓜꓲ ꓞꓳ ꓠꓬ ꓘꓴ ꓞꓳ ꓘꓴꓽ ꓗꓪ ꓟ ꓑ ꓫꓬꓼ ꓐꓴ ꓞꓳ ꓙꓳ ꓢꓯꓸ ꓔꓬ ꓚꓱꓹ ꓗꓴꓷꓼ ꓚꓱꓹ ꓶꓻ ꓡꓯꓼ ꓟꓴ ꓚꓱꓹ ꓫꓵꓽ ꓪꓴ ꓥ ꓔ ꓑꓳꓸ ꓔꓯ ꓫꓬꓻ ꓡꓰ ꓠꓹ ꓟ ꓮ ꓕꓯꓽ ꓥ ꓟꓲ ꓠꓲꓹ ꓟ ꓐ ꓢꓲ ꓬꓰ ꓠꓹ ꓟ ꓶꓻ ꓓꓽ ꓟ ꓟꓯꓻ ꓠ ꓗꓹ ꓡꓳ꓿ ꓖꓳ ꓡꓱ ꓶꓻ ꓓꓽ ꓟ ꓟꓯꓻ ꓠꓹ ꓟ ꓐꓱ ꓚꓲ ꓛꓬ ꓞꓲꓼ ꓔꓯ ꓔꓳ ꓙˍ ꓟ ꓟꓲꓽ ꓠꓯꓸꓼ ꓗꓪ ꓡꓲ ꓙꓱ ꓠ ꓗꓹ ꓡꓳ꓿ ꓑ ꓫꓬꓼ ꓫꓸ ꓔ ꓟ ꓔꓯ ꓡꓳ ꓦ ꓟꓽ ꓙꓲ꓿ ꓘꓴ ꓜꓲ ꓞꓳ ꓠꓬ ꓫꓸ ꓢꓴ ꓟꓶꓽ ꓢꓴˍ ꓐꓰ ꓕꓲ ꓪꓺꓼ ꓮ ꓕꓯꓽ ꓥ ꓟꓲ ꓢꓯꓸ ꓔꓬ ꓠꓹ ꓟ ꓐꓱ ꓬꓲ ꓪꓽ ꓞꓳ ꓤ ꓟꓬꓱ ꓓꓳꓽ ꓔꓯ ꓡꓳꓸ ꓙ ꓑꓳꓽ ꓙ ꓗ ꓕꓸ ꓙ ꓖꓶ ꓠꓹ ꓟ ꓐꓱ ꓬꓲ ꓪꓽ ꓪ ꓙꓲꓽ ꓪꓽ ꓙꓳˍ ꓟ ꓔꓯ ꓪ ꓠꓹ ꓟ ꓐꓱ ꓮ ꓕꓯꓽ ꓥ ꓟꓲ ꓓꓲꓽ ꓙ ꓗ ꓕꓸ ꓙ ꓖꓶ ꓡꓳꓸ ꓙ ꓑꓳꓽ ꓙ ꓔ ꓙ ꓖꓶ ꓠꓹ ꓟ ꓐꓱ ꓬꓴ ꓚꓬ ꓡꓳ꓿ ꓖꓳ ꓟ ꓑꓳꓸ ꓓꓴ ꓠꓲ ꓘꓴ ꓜꓲ ꓞꓳ ꓠꓬ ꓫꓸ ꓢꓴ ꓟꓶꓽ ꓢꓴ ꓔꓯ ꓚꓵ ꓚꓵ ꓬꓲꓻ ꓙ ꓔ ꓙ ꓡꓳꓸ ꓙ ꓑꓳꓽ ꓙ ꓖꓶ ꓡꓳ ꓬꓳ꓿ ꓕꓱ ꓡꓱ ꓘꓴ ꓜꓲ ꓞꓳ ꓗꓪ ꓐꓰ ꓡꓳꓸ ꓙ ꓑꓳꓽ ꓙ ꓔ ꓙ ꓖꓶˍ ꓟ ꓠꓯꓸꓼ ꓗꓪ ꓟꓬꓱ ꓙꓳˍ ꓟ ꓠꓬ ꓢꓲ ꓪꓲ-ꓢꓲ ꓓꓰꓽ ꓑꓳ ꓐꓯˍ ꓟ ꓜꓴꓻ ꓥ ꓟꓲ ꓕꓲ ꓟ ꓐꓽ ꓡꓳ꓿ ꓬꓲ ꓪꓽ ꓛꓳ ꓔꓬ ꓟ ꓚꓱꓹ ꓕꓲ ꓟ ꓠꓬ ꓠꓴ ꓬꓰˍ ꓟ ꓟꓬꓱꓽ ꓔꓯ ꓥꓪ ꓠꓴꓽ ꓔꓯ ꓟꓸ ꓖꓶ ꓡꓯ꓾ ꓠꓴ ꓔꓯ ꓥꓪ ꓠꓴꓽ ꓙꓲ ꓔꓬ ꓥꓳ ꓐꓯˍ ꓟ ꓥ ꓡꓳ꓿ Show us your works and we will believe you ꓐꓯˍ ꓟ ꓥ ꓡꓳ꓿ ꓬꓲ ꓪꓽ ꓡꓰ ꓕꓱ ꓡꓱ ꓐꓯˍ ꓟ ꓠꓯꓸꓼ ꓗꓪ ꓢꓲ ꓒꓽ ꓬꓰ-ꓢꓴ ꓔꓯ ꓙꓲ ꓔꓬ ꓟ ꓡꓰ ꓟꓽ ꓡꓳꓼ ꓢꓲ꓾ ꓙꓲ ꓠꓲꓹ ꓔꓯ ꓡꓳꓸ ꓙ ꓑꓳꓽ ꓙ꓾ ꓙꓲ ꓠꓲꓹ ꓔꓯ ꓗꓽ ꓕꓸ ꓙ ꓖꓶˍ ꓟ ꓡꓰ ꓟꓽ ꓡꓳꓼ ꓢꓲ꓾ ꓢꓲꓽ ꓫꓬ ꓔꓳ ꓗꓪ ꓪꓴ-ꓢ ꓐꓯ ꓘꓶꓽ ꓔꓯ ꓙꓲ ꓔꓬ ꓟ ꓡꓰ ꓟꓽ ꓡꓳꓼ ꓢꓲ꓾ ꓫꓸ ꓢꓴ ꓟꓶꓽ ꓢꓴ ꓔꓯ ꓔꓳꓹ ꓙ ꓠꓹ ꓟ ꓐꓰ ꓢꓲ ꓒꓽ ꓬꓰ-ꓢꓴ ꓗꓷ ꓠꓬꓲ ꓢꓲ ꓗꓪ ꓖꓼ ꓠꓹ ꓟ ꓛꓳ ꓠꓹ ꓟ ꓬꓴ ꓠꓬꓲ ꓚꓬ ꓡꓳ ꓐꓰ ꓕꓱ ꓡꓱ ꓟꓸ ꓖꓶ ꓡ ꓡꓳ꓿ ꓐꓯ ꓟꓵ ꓢꓷꓸˍ ꓟ ꓠꓬ ꓙꓲ-ꓢꓴ ꓢꓲ ꓤ ꓐꓴ ꓠꓬ ꓫꓸ ꓢꓴ ꓟꓶꓽ ꓢꓴ ꓔꓯ ꓬꓲꓻ ꓙ ꓔ ꓙ ꓠ ꓡꓳꓼ ꓥ꓿ ꓖꓳ ꓕꓯ ꓢꓲ ꓙꓲ ꓠꓲꓹ ꓐꓯˍ ꓟ ꓠꓬ ꓬꓲ ꓟꓸ ꓟꓲ ꓙꓳˍ ꓥ ꓐꓯ ꓠꓲꓹ ꓫꓵˍ ꓟ ꓥ ꓡꓳ꓿ ꓫꓸ ꓢꓴ ꓟꓶꓽ ꓢꓴ ꓔꓯ ꓢꓲ ꓚꓲ ꓔ ꓟ꓾ ꓫꓸ ꓢꓴ ꓟꓶꓽ ꓢꓴ ꓔꓯ ꓬꓲ ꓓꓵ ꓛꓽ ꓔ ꓟ ꓐꓯˍ ꓟ ꓠꓬ ꓘꓴ ꓜꓲ ꓞꓳ ꓠꓬ ꓫꓸ ꓢꓴ ꓟꓶꓽ ꓢꓴ ꓔꓯ ꓡꓳꓼ ꓦ ꓔ ꓟ ꓟꓽ ꓙꓳ꓿ ꓮ ꓕꓯ ꓥ ꓟꓲ ꓬꓲꓻ ꓙ ꓔ ꓙ ꓠꓹ ꓟ ꓐꓱ ꓐꓯ ꓑꓶ ꓩꓴ ꓡ ꓟ ꓬꓲ ꓟꓸ ꓟꓲ ꓥ ꓡꓳ꓿ ꓮ ꓡꓲꓳ ꓐꓯ ꓠꓬ ꓢꓲ ꓒꓽ ꓬꓰ-ꓢꓴ ꓡꓰ ꓟꓸ ꓖꓶ ꓡ ꓟ ꓶꓼ ꓓꓳ ꓫꓱꓹ ꓓꓳ ꓗꓪ ꓠꓬ ꓫꓸ ꓢꓴ ꓟꓶꓽ ꓢꓴ ꓔꓯ ꓡꓳꓼ ꓦ ꓔ ꓟ ꓠꓬ ꓢꓲ ꓒꓽ ꓬꓰ-ꓢꓴ ꓔꓯ ꓡꓳꓼ ꓦ ꓔ ꓟ ꓐꓰ ꓡꓬ ꓥ ꓡꓳ꓿ ꓟ-ꓕꓲ-ꓕꓷ 25 ꓕꓱ 31 ꓝꓲꓸ ꓗꓪ ꓐꓰ 46 ꓝꓲꓸ ꓗꓪ ꓢꓲ ꓒꓽ ꓬꓰ-ꓢꓴ ꓡꓰ ꓕꓱ ꓡꓱ ꓐꓯ ꓔ ꓡꓳ꓿ ꓫꓸ ꓢꓴ ꓟꓶꓽ ꓢꓴˍ ꓐꓰ ꓢꓲ ꓒꓽ ꓬꓰ-ꓢꓴ ꓕꓲ ꓠꓲꓹ ꓕꓲ ꓪꓺꓼ ꓗꓷ ꓡꓰˍ ꓟ ꓠꓬ ꓬꓲ ꓟꓸ ꓟꓲ ꓮꓽ ꓘꓶꓸ ꓠꓯꓸˍ ꓟ ꓚꓲ ꓘꓶꓽ ꓓꓽ ꓟ ꓥ ꓢꓲ ꓞꓳ ꓤ ꓓꓵꓽ ꓙˍ ꓟ ꓢꓷꓸ ꓠꓲꓹ ꓗꓪ ꓐꓰ ꓢꓷꓸ ꓟꓽ ꓐ ꓡ ꓟ ꓔꓱꓹ ꓚꓵˍ ꓟ ꓕꓲ ꓟ ꓥ ꓡꓳ ꓐꓰ ꓕꓱ ꓡꓱ ꓐꓯˍ ꓡꓳ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓓꓴ ꓥꓳ꓿ ꓫꓵꓻ ꓡ ꓟ ꓙꓲ ꓗꓪ ꓝꓸ ꓢꓷ ꓐꓯ ꓟꓸ ꓖꓶ ꓓꓴ ꓥꓳ꓿